ꓧꓪ ꓧꓪ ꓕꓱ ꓕꓲ ꓙꓰ ꓟꓵꓽ ꓘꓳꓼ ꓐꓰ ꓫꓸ ꓕꓱ ꓟ ꓙꓵꓽ ꓗꓪ ꓠꓬ ꓘꓲ ꓘꓲ-ꓢꓲ-ꓔꓳ-ꓡꓳ-ꓙꓲ ꓐꓯˍ ꓟ ꓢꓲ ꓒꓽ ꓬꓰ-ꓢꓴˍ ꓐꓰ ꓟꓴꓽ ꓘꓳꓼ ꓝꓸ ꓡꓯꓽ ꓘꓳˍ ꓟ ꓚꓱꓹ ꓕꓯ ꓟꓳꓸ ꓝꓸ ꓢꓲ ꓐꓯ ꓟꓸ ꓖꓶ ꓓꓴ ꓥꓳ꓿ ꓢꓲ ꓒꓽ ꓬꓰ-ꓢꓴ ꓫꓵꓻˍ ꓟ ꓗꓪ ꓐꓰ ꓢꓯꓸ ꓬꓲꓼ ꓡ ꓟ ꓠꓬ ꓚꓰꓼ ꓔ ꓟ ꓬꓲ ꓫꓵꓼ ꓔꓯ ꓓꓽ ꓪꓴꓸ ꓒꓬꓱꓼ ꓡ ꓝꓲˍ ꓟ ꓥ ꓡꓳ꓿ 2 ꓘꓳ ꓡꓳ ꓕꓴ ꓕꓶ 5 ꓕꓱ 17 ꓝꓲꓸ ꓗꓪ ꓐꓰ 19 ꓝꓲꓸ ꓘꓶꓽ ꓫꓵꓽ ꓫꓵꓽ ꓔꓯ ꓐꓳ ꓢꓴ ꓮꓽ ꓙꓵ ꓠꓬ ꓢꓲ ꓒꓽ ꓬꓰ-ꓢꓴ ꓫꓵꓻˍ ꓟ ꓗꓪ ꓐꓰ ꓝꓮꓲ ꓢꓯꓸ ꓬꓲꓼ ꓡ ꓟ ꓚꓵ ꓚꓵ ꓟꓳꓻ ꓗꓷꓳ ꓐꓯˍ ꓟ ꓔꓯ ꓐꓯ ꓟꓸ ꓖꓶ ꓠꓹ ꓟ ꓐꓳ ꓟꓸ ꓖꓶ ꓠꓹ ꓟ ꓮꓽ ꓘꓶꓸ ꓢꓯꓼ ꓕꓵꓼ ꓦ ꓟ ꓔꓯ ꓡꓳꓸ ꓟꓳꓻ ꓪ ꓓꓽ ꓡꓳ꓿ ꓢꓲ ꓒꓽ ꓬꓰ-ꓢꓴ ꓬꓲ ꓗꓲꓸ ꓠꓬꓲꓸ ꓢꓴ ꓗꓪ ꓛꓳ ꓢꓴ ꓐꓴˍ ꓐꓰ ꓠꓱꓸ ꓐꓯꓼ ꓞꓳ ꓤ ꓐꓴ ꓔꓯ ꓢꓲ ꓒꓽ ꓬꓰ-ꓢꓴ ꓬꓲ ꓧꓪꓽ ꓖꓳ ꓓꓱ ꓟꓸ ꓖꓶ ꓠꓹ ꓟ ꓐꓱ ꓶ ꓫꓵꓸ ꓟꓽ ꓓ ꓟ ꓦ ꓕꓲ ꓟ ꓠꓬ ꓢꓲ ꓒꓽ ꓬꓰ-ꓢꓴ ꓧꓪꓽ ꓖꓳ ꓓꓱ ꓠꓯꓸꓼ ꓗꓪ ꓓꓵꓽ ꓡꓰ ꓢꓲ ꓢꓯꓸ ꓬꓲꓼ ꓡ ꓟ ꓠꓽ ꓟꓽ ꓥ꓿ ꓚꓵ ꓚꓵ ꓢꓲ ꓒꓽ ꓬꓰ-ꓢꓴ ꓥ ꓐꓯˍ ꓟ ꓔꓯ ꓟꓸ ꓖꓶ ꓗꓷꓳ꓿ ꓕꓱ ꓟ ꓔꓯ ꓖꓶ ꓐꓯˍ ꓟ ꓦꓲ-ꓡꓲ ꓢꓷꓸ ꓠꓲꓹ ꓙꓳ ꓒ ꓐꓴ ꓠꓬ ꓘꓳ ꓣꓴ ꓐ ꓡ ꓡꓳ꓿ ꓶꓼ ꓓꓳ ꓫꓱꓹ ꓓꓳ ꓔꓯ ꓐꓳ ꓢꓴ ꓚ ꓢꓴ ꓐꓴ ꓠꓬ ꓢꓲ ꓒꓽ ꓬꓰ-ꓢꓴ ꓠꓬ ꓟꓲ ꓠꓯ ꓞꓳ ꓤ ꓬꓲ ꓫꓵꓽ ꓬꓲ ꓧꓪꓽ ꓐꓰ ꓝꓮꓲ ꓢꓯꓸ ꓬꓲꓼ ꓡ ꓟ ꓔꓯ ꓙꓰ ꓔꓬ ꓡꓳ꓿ ꓕꓳ ꓟ ꓔꓯ ꓮ ꓕꓯꓽ ꓥ ꓟꓲ ꓢꓯꓼ ꓕꓵꓼ ꓢꓷꓸ ꓚ ꓔꓬ ꓟ ꓥ ꓪ꓿ ꓟ-ꓕꓲ ꓕꓶ 21 ꓕꓱ 1 ꓝꓲꓸ ꓗꓪ ꓐꓰ 13 ꓝꓲꓸ꓾ ꓟ-ꓘꓳ ꓕꓶ 16 ꓕꓱ 1 ꓝꓲꓸ ꓗꓪ ꓐꓰ 8 ꓝꓲꓸ꓾ ꓡꓴꓽ ꓘꓹ ꓕꓶ 24 ꓕꓱ 1 ꓝꓲꓸ ꓗꓪ ꓐꓰ 10 ꓝꓲꓸ꓾ ꓬꓳ-ꓦ ꓕꓶ 20 ꓕꓱ 1 ꓝꓲꓸ ꓗꓪ ꓐꓰ 10 ꓝꓲꓸ ꓗꓪ ꓣꓳꓽ ꓡꓳꓸ ꓟꓳꓻ ꓪ ꓓꓽ ꓡꓳ꓿ ꓕꓱ ꓡꓰ ꓟꓲ ꓠꓯ ꓧꓪꓽ ꓖꓳ ꓓꓱ ꓔꓯ ꓟꓳꓸ ꓢꓲ ꓒꓽ ꓬꓰ-ꓢꓴ ꓝꓮꓲ ꓢꓯꓸ ꓬꓲꓼ ꓡ ꓟ ꓚꓱꓹ ꓠꓬ ꓬꓲ ꓗꓲꓸ ꓠꓬꓲꓸ ꓢꓲ ꓗꓪ ꓛꓳ ꓢꓴ ꓐꓴ ꓐꓱ ꓶ ꓮ ꓡꓲ ꓓꓴ ꓓꓽ ꓟ ꓗꓷ ꓡꓰꓳ꓿ ꓬꓲ ꓗꓲꓸ ꓠꓬꓲꓸ ꓢꓲ ꓗꓪ ꓛꓳ ꓢꓴ ꓐꓴ ꓐꓱ ꓶ ꓓꓰꓽ ꓟꓽ ꓞꓲ ꓮꓽ ꓠꓴ ꓗꓪ ꓟ ꓙꓲ-ꓢꓴ ꓢꓲ ꓤ ꓐꓴ ꓐꓱ ꓶ ꓮ ꓡꓲ ꓓꓴ ꓓꓽ ꓟ ꓥ ꓡꓳ꓿ ꓖꓳ ꓟ ꓑꓶꓸ ꓓꓴ ꓘꓶꓽ ꓫꓵꓽ ꓫꓵꓽ ꓔꓯ ꓐꓳ ꓢꓴ ꓐꓴ ꓠꓬ ꓢꓲ ꓒꓽ ꓬꓰ-ꓢꓴ ꓫꓵꓻˍ ꓟ ꓗꓪ ꓐꓰ ꓝꓮꓲ ꓢꓯꓸ ꓬꓲꓼ ꓡ ꓟ ꓚꓱꓹ ꓔꓯ ꓟꓳꓸ ꓓꓽ ꓪꓴꓸ ꓐꓯ ꓕꓯ ꓠꓬ ꓮꓽ ꓘꓶꓸ ꓐꓯ ꓫꓸ ꓔ ꓟ ꓞꓳ ꓤ ꓔꓯ ꓟꓸ ꓖꓶ ꓫꓸ ꓔ ꓟ ꓕꓲ ꓫꓵꓽ ꓥ ꓡꓳ꓿ ꓖꓳ ꓡꓱ ꓠꓬꓲ ꓠꓲꓹ ꓟ ꓓꓵꓽ ꓙꓽ ꓫꓸ ꓔ ꓟ ꓠꓯꓸꓼ ꓗꓪ ꓢꓯꓼ ꓕꓵꓼ ꓢꓲ ꓢꓲ ꓒꓽ ꓬꓰ-ꓢꓴ ꓢꓯꓸ ꓬꓲꓼ ꓡ ꓟ ꓚꓱꓹ ꓔꓯ ꓐꓯ ꓟꓸ ꓖꓶˍ ꓟ ꓢꓳ ꓡꓰ ꓢꓰꓼ ꓡ ꓓꓶꓽ ꓡ ꓟ ꓔꓯ ꓙꓳ ꓢꓲ ꓐꓯ ꓟꓸ ꓖꓶˍ ꓟ ꓚꓱꓹ ꓔꓯ ꓮꓽ ꓟꓬꓹ ꓖ ꓗꓪ ꓡꓳꓸ ꓟꓳꓻ ꓪ ꓓꓽ ꓡꓳ꓿ ꓕꓱ ꓡꓱ ꓢꓲ ꓒꓽ ꓬꓰ-ꓢꓴ ꓢꓯꓸ ꓬꓲꓼ ꓡ ꓟ ꓚꓱꓹ ꓔꓯ ꓬꓲ ꓪꓽ ꓠꓬ ꓕꓲ ꓫꓵꓽ ꓡꓰ ꓕꓲ ꓫꓵꓽ ꓮꓽ ꓟꓬꓹ ꓫꓵꓽ ꓗꓪ ꓐꓰ ꓟꓳꓸ ꓖꓶ ꓢꓷꓸ ꓙ ꓟꓳ ꓙ ꓖꓶ ꓢꓲ ꓠꓲ ꓐꓯ ꓟꓸ ꓖꓶˍ ꓟ ꓥ ꓪ꓿ ꓕꓲ ꓐꓱ ꓠꓬ ꓢꓲ ꓒꓽ ꓬꓰ-ꓢꓴ ꓔꓯ ꓟꓳꓻ ꓗꓷ ꓟ ꓚꓱꓹ ꓬꓳ-ꓦ 20 ꓕꓱ 27 ꓝꓲ꓿ ꓕꓲ ꓐꓱ ꓠꓬ ꓝꓮꓲ ꓢꓯꓸ ꓬꓲꓼ ꓡ ꓟ ꓢꓲ ꓒꓽ ꓬꓰ-ꓢꓴˍ ꓐꓰ ꓕꓲ ꓪꓺꓼ ꓙ ꓤ ꓗꓷ ꓟ ꓚꓱꓹ ꓬꓳ-ꓦ 21 ꓕꓱ 4 ꓝꓲ ꓗꓪ ꓚꓳ 41 ꓝꓲ ꓕꓱ ꓡꓱ ꓫꓵꓽ ꓔꓯ ꓡꓳꓸ ꓟꓳꓻ ꓪ ꓓꓻ ꓡꓳ꓿ ꓢꓲ ꓒꓽ ꓬꓰ-ꓢꓴ ꓫꓬꓹ ꓟ ꓗꓪ ꓐꓰ ꓝꓮꓲ ꓢꓯꓸ ꓬꓲꓼ ꓡ ꓟ ꓐꓯ ꓕꓲ ꓠꓬ ꓢꓲ ꓒꓽ ꓬꓰ-ꓢꓴ ꓠꓬ ꓟꓲ ꓠꓯ ꓧꓪꓽ ꓗꓳ ꓓꓱ ꓕꓲ ꓟ ꓡꓱꓸꓼ ꓠꓬ ꓒꓳꓹ ꓡꓶꓸ ꓬꓰˍ ꓟ ꓥ ꓡꓳ꓿ ꓝꓮꓲ ꓢꓯꓸ ꓬꓲꓼ ꓡ ꓗꓷ ꓠꓬꓲ ꓠꓬ ꓢꓲ ꓒꓽ ꓬꓰ-ꓢꓴ ꓠꓬ ꓬꓲ ꓧꓪꓽ ꓗꓳ ꓓꓱ ꓠꓬ ꓗꓷ ꓕꓲ ꓕꓲ ꓞꓲꓼ ꓡꓰ ꓐꓰ ꓟꓲ ꓠꓯ ꓞꓳ ꓤ ꓡꓰ ꓐꓰ ꓟꓽ ꓥ꓿ ꓬꓲ ꓔꓯ ꓗꓽ ꓕ ꓐ ꓡ ꓟ ꓮꓸ ꓫꓵ ꓥ ꓟꓲ ꓟꓽ ꓙꓳ꓿ ꓮ ꓡꓲ ꓕꓲ ꓘꓴꓸ ꓗꓪ ꓥ ꓟꓲ ꓛꓲ ꓐ ꓡ ꓟ ꓧꓪꓽ ꓗꓳ ꓓꓱ ꓗꓷ ꓡꓰˍ ꓡꓳ꓿ ꓬꓲ ꓔꓯ ꓠꓬ ꓮ ꓡꓲꓳ ꓫꓵꓽ ꓥ ꓟꓲ ꓑꓲꓸ ꓦ ꓟꓽ ꓐ ꓡ꓿ ꓮ ꓡꓲꓳ ꓫꓵꓽ ꓗꓪ ꓥ ꓟꓲ ꓙ ꓐ ꓡ ꓟ ꓕꓱ ꓡꓱ ꓫꓵꓽ ꓧꓪꓽ ꓗꓳ ꓓꓱ ꓗꓷ ꓡꓰˍ ꓡꓳ꓿ ꓢꓲ ꓒꓽ ꓬꓰ-ꓢꓴ ꓫꓬꓹ ꓟ ꓗꓪ ꓐꓰ ꓢꓯꓸ ꓬꓲꓼ ꓡ ꓕꓯ ꓑꓬꓸ ꓠꓬꓲˍ ꓟ ꓙꓲ-ꓢꓴ ꓢꓲ ꓤ ꓐꓴ ꓠꓯꓸꓼ ꓗꓪ ꓕꓲ ꓕꓶꓻ ꓢꓲ ꓒꓽ ꓬꓰ-ꓢꓴ ꓓꓵꓽ ꓡ ꓢꓲ ꓝꓲ ꓓꓴ ꓐꓴ ꓠꓬ ꓮ ꓡꓲꓹ ꓟ ꓡꓰ ꓟꓽ ꓝꓲ ꓙꓳ ꓡꓰˍ ꓟ ꓕꓱ ꓡꓱ ꓗꓷ ꓡꓰ ꓢꓲ ꓠꓬꓲ ꓢꓲ ꓒꓽ ꓬꓰ-ꓢꓴ ꓔꓯ ꓟꓳꓻ ꓗꓷꓳ꓿ ꓢꓲ ꓒꓽ ꓬꓰ-ꓢꓴ ꓔꓯ ꓠꓬ ꓮꓸ ꓫꓵ ꓥ ꓟꓲ ꓗꓽ ꓕ ꓟꓽ ꓐ ꓡ ꓟ ꓕꓱ ꓕꓲ ꓘꓳꓸ ꓗꓪ ꓡꓳꓸ ꓟꓳꓻ ꓪ ꓓꓻ ꓡꓳ꓿ ꓬꓳ-ꓦ ꓕꓶ 20 ꓕꓱ 19 ꓝꓲ꓿ ꓢꓲ ꓒꓽ ꓬꓰ-ꓢꓴ ꓚꓵ ꓚꓵ ꓝꓮꓲ ꓢꓯꓸ ꓬꓲꓼ ꓡ ꓟ ꓗꓪ ꓐꓰ ꓒꓬꓱꓼ ꓡ ꓟ ꓮꓽ ꓙꓵ ꓠꓬ ꓒꓬꓱꓼ ꓡ ꓟ ꓮꓽ ꓙꓵ ꓠꓬ ꓮ ꓡꓲ ꓓꓴ ꓓꓽ ꓟ ꓥ ꓢꓲ ꓞꓳ ꓤ ꓮꓽ ꓟꓬꓹ ꓠꓬ ꓢꓲ ꓒꓽ ꓬꓰ-ꓢꓴ ꓔꓯ ꓟꓳꓻ ꓪ ꓓꓽ ꓟ ꓐꓯˍ ꓟ ꓗꓽ ꓕ ꓟꓽ ꓐ ꓡ ꓟ ꓧꓪꓽ ꓗꓳ ꓓꓱ ꓠꓯꓸꓼ ꓗꓪ ꓢꓲ ꓒꓽ ꓬꓰ-ꓢꓴ ꓠꓬ ꓒꓳꓽ ꓡꓶꓸ ꓡꓰˍ ꓟ ꓥ ꓪ꓿ ꓬꓲ ꓢꓯꓸ ꓔꓬ ꓟ ꓚꓱꓹ ꓔꓯ ꓠꓬ ꓮꓽ ꓟ ꓥ ꓟꓲ ꓗꓽ ꓕ ꓟꓽ ꓐ ꓡ꓾ ꓮꓸ ꓫꓵ ꓥ ꓟꓲ ꓗꓽ ꓕ ꓟꓽ ꓐ ꓡ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿ ꓛꓲ ꓡ ꓟ ꓔꓯ ꓫꓵꓽ ꓠꓽ ꓗꓪ ꓝꓸ ꓢꓷ ꓠ ꓠꓽ ꓓꓴ ꓬꓰ ꓡꓯ꓿